ꓮꓽ ꓙꓵ ꓢꓴ ꓧꓪ ꓧꓪ ꓕꓱ ꓕꓲ ꓙꓵꓹ ꓘꓴ ꓜꓲ ꓞꓳ ꓚ ꓟꓲꓽ ꓔꓯ ꓚ ꓟꓸ ꓖꓶˍ ꓟ ꓙꓲꓽ ꓗꓪ ꓠꓬ ꓡꓳꓹ ꓟ ꓙꓲꓽ ꓗꓪ ꓣꓳ ꓘꓴ ꓞꓳ ꓚ ꓟꓲꓽ ꓔꓯ ꓚ ꓡ ꓟ ꓠꓬ AD 700 ꓘꓳꓼ ꓛꓲ ꓗꓪ ꓛꓲ ꓚ ꓡ ꓟ ꓥ ꓡꓳ꓿ ꓠꓬꓲꓸ ꓠꓬꓲ ꓠꓬ AD 700 ꓘꓳꓼ ꓐꓰ 750 ꓘꓳꓼ ꓗꓪ ꓛꓲ ꓝꓲ ꓓꓴ ꓑꓲꓸ-ꓕꓱ ꓬꓲ ꓛꓲ ꓥ ꓟ ꓔꓲ ꓒ ꓪꓸ ꓔꓲ ꓑꓳꓸ ꓐꓴ ꓚꓱꓹ ꓔꓯ ꓟꓳꓸ ꓣꓳ ꓠ ꓠꓹ ꓠꓬꓲ ꓓꓴ ꓬꓰ ꓡꓯ꓿ AD 687 ꓘꓳꓼ 12 ꓦ ꓟ 15 ꓠꓬꓲ ꓗꓪ ꓚꓳꓸ ꓠꓲ AD 701 ꓘꓳꓼ 9 ꓦ ꓟ 8 ꓠꓬꓲ ꓗꓪ ꓛꓲ ꓔꓲ ꓒ ꓪꓸ ꓔꓲ ꓑꓳꓸ ꓢ-ꓙꓲ-ꓪꓴ-ꓢ ꓕꓲ ꓙꓲꓽ ꓡꓳꓹ ꓬꓰ ꓟ ꓥ ꓐꓷ꓿ ꓬꓲ ꓠꓬ ꓝꓲ ꓓꓴ ꓒꓲ-ꓕꓱ ꓗꓪ ꓚꓳꓸ ꓵ ꓕꓯ 84 ꓣꓳ ꓐꓯˍ ꓟ ꓕꓲ ꓣꓳ ꓟ ꓥ ꓡꓳ꓿ ꓬꓲ ꓠꓬ ꓢꓲ-ꓣꓲ-ꓬ ꓗꓪ ꓟ ꓦꓲ-ꓡꓲ ꓞꓳ ꓤ ꓥ ꓐꓷ꓿ ꓬꓲ ꓠꓬ ꓟꓲ-ꓢ-ꓛꓴ-ꓔꓬ ꓟ ꓠꓯꓸꓼ ꓗꓪ ꓪꓴ-ꓢ ꓬꓲ ꓮ ꓣꓳ ꓤ ꓐꓯˍ ꓟ ꓔꓯ ꓖꓪˍ ꓟ ꓬꓲ ꓪꓴꓸ ꓔꓴ ꓡ ꓢꓴ ꓕꓲ ꓣꓳ ꓥ ꓐꓷ꓿ AD 701 ꓘꓳꓼ 10 ꓦ ꓟ 30 ꓠꓬꓲ ꓗꓪ ꓚꓳꓸ ꓠꓲ AD 705 ꓘꓳꓼ 1 ꓦ ꓟ 11 ꓠꓬꓲ ꓗꓪ ꓛꓲ ꓔꓲ ꓒ ꓪꓸ ꓔꓲ ꓑꓳꓸ ꓬꓳ-ꓦ ꓛꓳꓼ ꓠꓬ ꓔꓲ ꓒ ꓪꓸ ꓔꓲ ꓒꓬꓱꓼ ꓡ ꓪꓳ ꓫꓬꓼ ꓐꓷ꓿ ꓬꓲ ꓠꓬ ꓝꓲ ꓓꓴ ꓒꓲ-ꓕꓱ ꓗꓪ ꓚꓳꓸ ꓐꓯ ꓠꓬ 85 ꓣꓳ ꓕꓲ ꓣꓳ ꓟ ꓥ ꓡꓳ꓿ ꓬꓲ ꓠꓬ ꓮ-ꓫꓸ-ꓟꓯꓸ-ꓠꓸ ꓐꓯˍ ꓟ ꓮ-ꓫꓸ-ꓟꓯꓸ-ꓠꓸ ꓕꓲ ꓛꓱꓽ ꓗꓪ ꓚꓳꓸ ꓠꓲ ꓔꓲ ꓒ ꓪꓸ ꓔꓲ ꓒꓬꓱꓼ ꓡ ꓟ ꓖꓶ ꓞꓳ ꓫꓵꓽ ꓗꓪ ꓚꓳꓸ ꓠꓲ ꓕꓲ ꓣꓳ ꓥ ꓐꓷ꓿ AD 705 ꓘꓳꓼ 5 ꓦ ꓟ 1 ꓠꓬꓲ ꓗꓪ ꓚꓳꓸ ꓠꓲ AD 707 ꓘꓳꓼ 10 ꓦ ꓟ 18 ꓠꓬꓲ ꓗꓪ ꓛꓲ ꓔꓲ ꓒ ꓪꓸ ꓔꓲ ꓑꓳꓸ ꓬꓳ-ꓦ ꓫꓵꓽ ꓒꓬꓱꓼ ꓡ ꓐꓷ꓿ ꓬꓲ ꓥ ꓟꓲ ꓖꓶ ꓞꓳ ꓫꓵꓽ ꓥ ꓐꓷ꓿ AD 708 ꓘꓳꓼ 1 ꓦ ꓟ 15 ꓠꓬꓲ ꓗꓪ ꓚꓳꓸ ꓠꓲ AD 708 ꓘꓳꓼ 2 ꓦ ꓟ 4 ꓠꓬꓲ ꓗꓪ ꓛꓲ ꓔꓲ ꓒ ꓪꓸ ꓔꓲ ꓑꓳꓸ ꓢꓲ-ꓢꓲ-ꓠꓲ-ꓪꓴ-ꓢ ꓓꓰ ꓡꓳ ꓫꓬꓼ ꓐꓷ꓿ ꓬꓲ ꓠꓬ ꓢꓲ-ꓣꓲ-ꓬ ꓞꓳ ꓫꓵꓽ ꓥ ꓐꓷ꓿ ꓬꓲ ꓠꓬ 87 ꓣꓳ ꓟ ꓕꓲ ꓣꓳ ꓥ ꓐꓷ꓿ AD 708 ꓘꓳꓼ 3 ꓦ ꓟ 25 ꓠꓬꓲ ꓗꓪ ꓚꓳꓸ ꓠꓲ AD 715 ꓘꓳꓼ 4 ꓦ ꓟ 9 ꓠꓬꓲ ꓗꓪ ꓛꓲ ꓔꓲ ꓒ ꓪꓸ ꓔꓲ ꓑꓳꓸ ꓗꓳ-ꓢꓲ-ꓔꓲ-ꓔꓯ ꓓꓰ ꓡꓳ ꓫꓬꓼ ꓐꓷ꓿ ꓬꓲ ꓥ ꓟꓲ ꓢꓲ-ꓣꓲ-ꓬ ꓞꓳ ꓫꓵꓽ ꓥ ꓢꓲ ꓠꓲ ꓬꓲ ꓠꓬ ꓖꓶ ꓟꓴꓽ ꓗꓪ ꓔꓲ ꓒ ꓪꓸ ꓔꓲ ꓬꓲ ꓪꓴꓸ ꓕꓲ ꓣꓳ ꓙꓲ ꓟ ꓥ ꓐꓷ꓿ AD 715 ꓘꓳꓼ 5 ꓦ ꓟ 19 ꓠꓬꓲ ꓗꓪ ꓚꓳꓸ ꓠꓲ AD 731 ꓘꓳꓼ 2 ꓦ ꓟ 11 31 ꓠꓬꓲ ꓗꓪ ꓛꓲ ꓔꓲ ꓒ ꓪ ꓔꓲ ꓑꓳꓸ ꓖꓶ-ꓣꓷ-ꓖꓳ-ꓣꓲ ꓕꓲ ꓙꓲꓽ ꓡꓳꓹ ꓬꓰꓳ ꓫꓬꓼ ꓐꓷ꓿ ꓬꓲ ꓠꓬ ꓣꓳ-ꓟ ꓞꓳ ꓤ ꓥ ꓐꓷ꓿ ꓬꓲ ꓠꓬ ꓣꓳ-ꓟ ꓡꓳ ꓒꓱ ꓗꓪ ꓖꓪ ꓙꓱ ꓜꓲꓼ ꓓꓴ ꓓꓽ ꓟ AD 821 ꓘꓳꓼ ꓕꓯ ꓬꓲꓻ ꓡꓳꓹ ꓬꓰꓳ ꓫꓬꓼ ꓐꓷ꓿ ꓬꓲ ꓠꓬ ꓔꓲ ꓒ ꓪ ꓔꓲ ꓠꓯꓸꓼ ꓗꓪ 89 ꓣꓳ ꓐꓯˍ ꓟ ꓕꓲ ꓣꓳ ꓟ ꓥ ꓐꓷ꓿ AD 831 ꓘꓳꓼ 3 ꓦ ꓟ 18 ꓠꓬꓲ ꓗꓪ ꓚꓳꓸ ꓠꓲ AD 841 ꓘꓳꓼ 11 ꓦ ꓟ 28 ꓠꓬꓲ ꓗꓪ ꓛꓲ ꓔꓲ ꓒ ꓪ ꓔꓲ ꓑꓳꓸ ꓖꓶ-ꓣꓷ-ꓖꓳ-ꓣꓲ ꓢ ꓙꓲꓽ ꓡꓳꓹ ꓬꓰꓳ ꓫꓬꓼ ꓐꓷ꓿ ꓬꓲ ꓠꓬ ꓢꓲ-ꓣꓲ-ꓬ ꓞꓳ ꓫꓵꓽ ꓥ ꓐꓷ꓿ ꓬꓲ ꓠꓬ ꓢꓲ-ꓣꓲ-ꓬ ꓞꓳ ꓫꓵꓽ ꓠꓯꓸꓼ ꓗꓪ ꓬꓲ ꓟꓶꓽ ꓕꓲ ꓣꓳ ꓟ ꓥ ꓡꓳ ꓐꓰ ꓕꓱ ꓡꓱ ꓐꓳ ꓔ ꓐꓷ꓿ ꓬꓲ ꓠꓬ ꓳ-ꓣꓳ-ꓑ ꓬꓲ ꓐꓽ ꓗꓪ ꓚꓳꓸ ꓠꓲ ꓔꓲ ꓒ ꓪ ꓔꓲ ꓒꓬꓱꓼ ꓡ ꓟ ꓬꓲ ꓟꓶꓽ ꓕꓲ ꓣꓳ ꓟ ꓥ ꓐꓷ꓿ ꓬꓲ ꓓꓳ ꓡꓰ ꓠꓬ ꓳ-ꓣꓳ-ꓑ ꓬꓲ ꓐꓽ ꓗꓪ ꓚꓳꓸ ꓠꓲ ꓔꓲ ꓒ ꓪ ꓔꓲ ꓒꓬꓱꓼ ꓡ ꓟ ꓠꓬ ꓮ ꓟꓶ ꓔꓲ ꓒ ꓪ ꓔꓲ ꓑꓳꓸ ꓩ-ꓣ-ꓢꓲ ꓥ ꓐꓷ꓿ ꓬꓲ ꓠꓬ ꓔꓲ ꓒ ꓪ ꓔꓲ ꓠꓯꓸꓼ ꓗꓪ 90 ꓣꓳ ꓐꓯˍ ꓟ ꓕꓲ ꓣꓳ ꓟ ꓥ ꓐꓷ꓿ AD 841 ꓘꓳꓼ 12 ꓦ ꓟ 3 ꓠꓬꓲ ꓗꓪ ꓚꓳ AD 852 ꓘꓳꓼ 3 ꓦ ꓟ 22 ꓠꓬꓲ ꓗꓪ ꓛꓲ ꓔꓲ ꓒ ꓪ ꓔꓲ ꓑꓳꓸ ꓜ-ꓘ-ꓣꓲ ꓙꓲꓽ ꓡꓳꓹ ꓬꓰꓳ ꓫꓬꓼ ꓐꓷ꓿ ꓬꓲ ꓠꓬ ꓖꓶ-ꓣꓷ ꓞꓳ ꓫꓵꓽ ꓥ ꓐꓷ꓿ ꓬꓲ ꓠꓬ ꓢ-ꓓ-ꓟ-ꓣꓲ-ꓬ ꓐꓯˍ ꓟ ꓢꓲꓽ ꓫꓬ ꓟ ꓟ-ꓡꓲ ꓐꓯˍ ꓟ ꓪꓽ ꓘꓴ ꓦꓲ ꓓꓽ ꓟ ꓔꓯ ꓫꓬꓹ ꓡꓳꓹ ꓬꓰꓳ ꓫꓬꓼ ꓐꓷ꓿ ꓬꓲ ꓠꓬ ꓝꓲ ꓓꓴ ꓒꓲ-ꓕꓱ ꓗꓪ ꓚꓳ ꓵ ꓡ ꓠꓬ ꓔꓲ ꓒ ꓪ ꓔꓲ ꓑꓳꓸ ꓠꓯꓸꓼ ꓗꓪ 91 ꓣꓳ ꓟ ꓥ ꓐꓷ꓿